ꓠꓬꓲ ꓟꓲ ꓶꓼ ꓜ ꓗꓪ ꓔꓬ ꓢꓴ ꓑ-ꓕꓲ ꓗꓪ ꓔꓬ ꓢꓴ ꓢꓲ ꓒꓽ ꓬꓰ-ꓢꓴ ꓣꓳ ꓐꓱ ꓶ ꓫꓵꓻ ꓙ ꓗꓷ ꓟ ꓘꓶꓽ ꓫꓵꓽ ꓔꓯ ꓚꓵꓸ ꓟꓶ ꓠꓹ ꓟ ꓕꓱ ꓗꓪ ꓐꓰ ꓢꓷꓸ ꓙ ꓟꓳ ꓙ ꓩꓴ ꓡ ꓥꓳ꓿ ꓠꓬꓲ ꓟꓲ ꓘꓶꓽ ꓫꓵꓽ ꓐꓯˍ ꓟ ꓬꓲ ꓟꓸ ꓟꓲꓽ ꓟ ꓔꓯ ꓠꓬꓲꓽ ꓘꓶꓽ ꓕꓱ ꓡꓱ ꓙꓻ ꓡꓯꓽ ꓘꓳ ꓩꓴ ꓡ ꓥ꓿ ꓬꓳ-ꓫꓴ ꯊꓳ ꓶ 2 ꓕꓱ 1 ꓝꓲꓸ ꓗꓪ ꓐꓰ ꓪꓴꓸ ꓔꓴˍ ꓕꓯ ꓙꓱ-ꓡꓲ-ꓘꓳ ꓗꓪ ꓔꓬ ꓟ ꓖꓳ ꓪꓴꓽ ꓟ ꓡ ꓧꓳꓽ ꓐꓯˍ ꓟ ꓕꓱ ꓕꓲ ꓦꓲ ꓔꓯ ꓟꓳꓸ ꓡꓳꓸ ꓟꓴ ꓓ꓿ ꓖꓳ ꓪꓴꓽ ꓟ ꓡ ꓧꓳꓽ ꓕꓱ ꓟ ꓠꓬ ꓬꓲ ꓠꓯꓸꓼ ꓗꓪ ꓓꓵꓽ ꓙꓽˍ ꓟ ꓠꓬ ꓮ ꓡꓲ ꓥ꓿ ꓬꓲ-ꓢꓷ-ꓡꓰ ꓡ ꓞꓳ ꓐꓴ ꓠꓬ ꓬꓲ-ꓙꓲ ꓟꓵꓽ ꓗꓪ ꓮ ꓡꓲ ꓐꓰ ꓓꓳ ꓡ ꓟ ꓐꓰ ꓫꓸ ꓘꓶꓻ ꓓꓴ ꓮ ꓟꓬ ꓫꓵꓽ ꓔꓳꓹ ꓜꓳꓽ ꓢꓲ ꓓꓳ ꓡ ꓟ ꓐꓰ ꓬꓲ ꓡꓴꓽ ꓐꓱ ꓠꓲꓹ ꓮ ꓡꓲ ꓗꓷ ꓡꓰˍ ꓟ ꓐꓰ ꓬꓳ-ꓫꓴ 2 ꓕꓱ 10 ꓝꓲꓸ ꓗꓪ ꓠꓬ ꓪ ꓔꓲ ꓢꓲ ꓦꓶˍ ꓐꓰ ꓳ ꓗꓷꓼ ꓔꓯ ꓮ ꓡꓲ ꓐꓰ ꓢꓰꓼ ꓟꓶꓽ ꓡꓰˍ ꓟ ꓬꓲ ꓫꓵꓹ ꓙꓵꓽ ꓔꓯ ꓚꓵꓸ ꓔ ꓥ꓿ ꓓꓻ ꓒ ꓔꓲ ꓥ꓾ ꓪꓴ-ꓢ ꓬꓲ ꓪꓽ ꓔꓯ ꓛꓳ ꓔꓬ ꓟ ꓪꓴ-ꓢ ꓠꓽ ꓠꓯꓹ ꓓꓰꓽ ꓪꓽ ꓠꓬꓲ ꓢꓴ ꓟ ꓔꓲ ꓥ ꓐꓰ ꓖꓳ ꓪꓴꓽ ꓟ ꓡ ꓧꓳꓽ ꓠꓬ ꓕꓱ ꓡꓱ ꓚꓵꓸ ꓦ ꓥ꓿ ꓖꓳ ꓟ ꓡꓰ ꓟꓽ ꓞꓲ ꓪꓴꓸ ꓗꓪ ꓙꓱ-ꓡꓲ-ꓘꓳ ꓡꓳ ꓒꓱ ꓔꓯ ꓒꓬꓱꓼ ꓞꓹ ꓟ ꓫꓵꓽ ꓪꓴꓻ ꓔꓯˍ ꓟꓲ ꓮꓽ ꓘꓶꓽ ꓚꓵꓸ ꓟꓶ ꓘꓴˍ ꓥ꓿ ꓕꓱ ꓗꓪ ꓔꓬ ꓢꓴˍ ꓟꓲ ꓠꓴ ꓪꓽ ꓬꓲ ꓓꓳꓽ ꓑ ꓙ ꓕꓯ ꓮꓽ ꓘꓶꓸ ꓠꓲꓹ ꓐꓽ ꓡꓰˍ ꓥ ꓐꓰ ꓬꓳ-ꓫꓴ 2 ꓕꓱ 11 ꓝꓲꓸ ꓗꓪ ꓐꓯˍ꓿ ꓖꓳ ꓪꓴꓽ ꓟ ꓡ ꓧꓳꓽ ꓕꓱ ꓟ ꓠꓽ ꓠꓲ ꓟꓲꓸ ꓕꓯꓽ ꓢꓲ ꓗꓪ ꓒꓬꓱꓼ ꓗꓳꓸ ꓙꓰˍ ꓟ ꓫꓵꓽ ꓪꓴꓻ ꓔꓯ ꓬꓲ ꓜꓶꓸ ꓐꓰ ꓚꓬꓹ ꓦ ꓓꓵꓽ ꓙꓽ ꓦ ꓪꓴꓸ ꓫꓵꓽ ꓕꓲ ꓣꓳˍ ꓐꓷ꓿ ꓖꓳ ꓟ ꓕꓯꓽ ꓢꓲ ꓗꓪ ꓠꓬ ꓕꓱ ꓗꓪ ꓟꓶ ꓟꓲꓽ ꓕꓯꓽ ꓢꓲ ꓗꓪ ꓒꓬꓱꓼ ꓡ ꓠ ꓗꓹ ꓟ ꓙꓱ-ꓡꓲ-ꓘꓳ ꓡꓳ ꓒꓱ ꓢꓴ ꓮ ꓡꓲ ꓐꓰ ꓬꓲ-ꓢꓷ-ꓡꓰ ꓡ ꓞꓳ ꓔꓯ ꓙꓳ ꓛꓱꓽ ꓔꓬ ꓟ ꓮꓽ ꓙꓵ ꓥ ꓟꓲ ꓬꓲ ꓪꓽ ꓬꓲ ꓠꓯꓸꓼ ꓗꓪ ꓕꓱ ꓡꓱ ꓕꓱ ꓞꓹ ꓟ ꓑꓶꓸ ꓓꓴ ꓕꓱ ꓟ ꓠꓽ ꓠꓲ ꓬꓲ-ꓢꓷ-ꓡꓰ ꓒ ꓕꓱ ꓬꓲꓼ ꓜꓴ ꓟ ꓔꓯ ꓔꓲ ꓠꓲ ꓔꓳꓹ ꓠꓲ ꓔꓳꓹ ꓓ ꓒꓵꓽ ꓟꓽ ꓙꓳ ꓪ꓿ ꓮ ꓡꓲ ꓥ ꓟꓲ ꓕꓱ ꓟ ꓑ ꓡ ꓥꓳ ꓐꓯ ꓠꓯ ꓠꓲ ꓛꓲ ꓝꓲꓸ ꓖꓶ ꓢꓲ ꓘꓳ ꓣꓴ ꓟ ꓓꓰꓽ ꓥꓳ ꓐꓰ ꓖꓳ ꓟ ꓡ ꓧꓳꓽ ꓕꓱ ꓡꓱ ꓓꓵꓽ ꓙꓽ ꓪ꓿ ꓖꓳ ꓡꓱ ꓗꓷ ꓡꓰ ꓕꓯ ꓛꓽ ꓛꓽ ꓔꓲ ꓠꓲ ꓬꓲ-ꓢꓷ-ꓡꓰ ꓒ ꓛꓽ ꓒ ꓠꓬꓲꓽ ꓣꓳ ꓔꓷꓹ ꓜꓯꓼ ꓡ ꓪ꓿ ꓬꓲ ꓠꓲ ꓜꓲꓽ ꓘꓪꓽ ꓪꓵꓽ ꓒꓵꓹ ꓗꓪ ꓠꓬꓲꓸ ꓦꓲ ꓪꓴꓸ ꓓꓵ ꓓꓰ ꓗꓪ ꓫ ꓚꓵ ꓦ ꓪ꓿ ꓕꓱ ꓡꓱ ꓫ ꓚꓵ ꓦ ꓢꓲ ꓠꓲ ꓟꓯꓼ ꓜꓽ ꓐꓴ ꓙꓱ-ꓡꓲ-ꓘꓳ ꓡꓳ ꓒꓱ ꓗꓪ ꓟꓯꓼ ꓜꓽ ꓐꓴ ꓡ ꓕꓯ ꓥ ꓟꓲ ꓥ ꓦꓲ ꓗꓪ ꓓꓵꓽ ꓠꓽ ꓓꓵꓽ ꓡꓳ꓿ ꓖꓳ ꓡꓱ ꓗꓷ ꓗꓪ ꓓꓳ ꓬꓰ ꓡꓰ ꓟꓽ ꓢꓷ ꓓꓳ ꓪ ꓔꓲ ꓑꓹ ꓔꓲ ꓓꓳ ꓪ ꓢꓳ ꓑꓸ ꓙꓳ ꓔꓲ ꓖꓳ ꓡꓱ ꓠꓬꓲ ꓗꓹ ꓘꓶꓽ ꓟ ꓟꓽ ꓝꓲ ꓩ ꓢꓲ ꓡꓰ ꓟꓽ ꓢꓷ ꓠꓲꓹ ꓞ ꓐꓯ ꓕꓯ ꓟꓯꓼ ꓜꓽ ꓐꓴ ꓥ ꓟꓲ ꓠꓲꓹ ꓞ ꓗꓹ ꓘꓶꓽ ꓗꓪ ꓗꓽ ꓬꓲ ꓪ꓿ ꓕꓱ ꓠꓬꓲ ꓗꓪ ꓛꓲ ꓬꓰ ꓫꓵꓽ ꓪꓴꓸ ꓠꓬꓲ ꓥ ꓡ ꓟꓲꓽ ꓕꓯꓽ ꓢꓲ ꓮ ꓡꓲ ꓒꓬꓱꓼ ꓡ ꓟ ꓐꓰ ꓮ ꓟꓶ ꓕꓱ ꓗꓪ ꓒꓬꓱꓼ ꓡ ꓔꓬ ꓟ ꓫꓵꓽ ꓪꓴꓻ ꓡꓲ ꓥ ꓟ ꓔꓯ ꓬꓲ ꓜꓲ ꓓꓵꓽ ꓙꓽ ꓢꓲ ꓠꓲ ꓟꓽ ꓘꓳ ꓣꓴ ꓟꓽ ꓓ꓾ ꓟꓽ ꓬꓰ ꓟꓽ ꓓ꓿ ꓟꓶ ꓓꓴˍ ꓓꓰꓽ ꓥꓳ꓿ ꓕꓱ ꓟ ꓔꓯ ꓘꓳ ꓣꓴ ꓠꓬ ꓣꓳ ꓜꓰꓻ ꓡꓰˍ ꓟꓽ ꓢꓷ ꓐꓯ ꓢꓲ ꓠꓲ ꓖꓳ ꓪꓴꓽ ꓟ ꓡ ꓧꓳꓽ ꓠꓬ ꓬꓲ-ꓢꓷ-ꓡꓰ ꓕ ꓠꓬꓲ ꓢꓴ ꓔꓯ ꓘꓳ ꓣꓴ ꓗꓷ ꓓꓴ ꓟ ꓥꓳ ꓐꓰ ꓕꓱ ꓡꓱ ꓢꓷꓸ ꓪ ꓓꓻˍ ꓥ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓬꓲ ꓥ ꓟꓲ ꓬꓲ ꓪꓽ ꓢꓯꓼ ꓟꓬ ꓔꓯ ꓚꓬꓴ ꓙ ꓗꓷ ꓗꓸ ꓠꓯꓸ ꓕꓱ ꓡꓱ ꓐꓯ ꓖꓶ ꓥ꓿ ꓥꓪ ꓖꓶ ꓠꓴ ꓪꓽ ꓢꓯꓼ ꓟꓬ ꓔꓯ ꓚꓬꓴ ꓙ ꓗꓷꓳ꓾ ꓠꓴ ꓪꓽ ꓖꓶ ꓥꓪ ꓢꓯꓼ ꓟꓬ ꓔꓯ ꓚꓬꓴ ꓙ ꓡꓯ ꓕꓱ ꓡꓱ ꓐꓯ ꓪ꓿ ꓮ ꓕꓯ ꓥ ꓡꓯ ꓚꓬꓴ ꓙ ꓛꓲ ꓥ ꓐꓯ ꓢꓲ ꓠꓲ ꓬꓲ-ꓢꓷ-ꓡꓰ ꓒ ꓠꓲ ꓐꓯ ꓖꓶˍ ꓟ ꓠꓬ ꓥ ꓠꓴꓽ ꓔꓯ ꓩꓴ ꓬꓯꓼ ꓗꓷ ꓡ ꓟ ꓠꓬꓲ ꓟꓳꓻ ꓓꓴ ꓗꓹ ꓘꓶꓽ ꓒꓲꓼ ꓗꓪ ꓚꓲ ꓤ ꓠꓲ ꓠꓲ ꓟ ꓟꓽ ꓥ ꓠꓬ ꓫꓵꓽ ꓫꓵꓽ ꓟ ꓕꓲ ꓒꓯꓹ ꓞꓳꓹ ꓠꓷꓼ ꓗꓷ ꓔ꓿ ꓥ ꓠꓴꓽ ꓓꓶꓽ ꓡ ꓕꓲ ꓠꓬꓲ ꓟ ꓠꓴ ꓦꓲ ꓗꓪ ꓠꓴ ꓫꓵꓽ ꓠꓴ ꓪꓽ ꓠꓬ ꓔꓬ ꓡꓰ ꓔꓬ꓿ ꓪꓴꓸ ꓗꓪ ꓠꓬ ꓥꓪ ꓠꓴꓽ ꓕꓲ ꓣꓳ ꓡꓰ ꓟꓽ ꓢꓰꓼ꓿ ꓬꓲ ꓐꓽ ꓢꓲ ꓗꓪ ꓑ ꓓꓳ ꓡ ꓠꓬ ꓑ ꓫꓬ ꓢꓰꓽ ꓥꓳ ꓐꓰ ꓙ ꓟꓳ ꓘꓶꓽ ꓖꓶ ꓔꓺꓳ꓿ ꓪꓴꓸ ꓟ ꓠꓬ ꓘꓶꓽ ꓫꓵꓽ ꓥ ꓫꓵꓽ꓿ ꓠꓬꓲ ꓟꓳꓻ ꓓꓴ ꓗꓹ ꓘꓶꓽ ꓒꓲꓼ ꓗꓪ ꓚꓲ ꓤ ꓠꓲ ꓠꓲ ꓟ ꓟꓽ ꓞꓳꓹ ꓦ ꓥꓳ ꓐꓯ ꓠꓬ ꓮꓽ ꓙꓵ ꓟꓶꓽ ꓓꓴ ꓕꓲ ꓥꓳ꓿ ꓖꓳ ꓡꓱ ꓥ ꓟꓲ ꓠꓲ ꓠꓲ ꓟ ꓞꓳꓹ ꓦ ꓟ ꓑꓶꓸ ꓓꓴ ꓫꓵꓽ ꓫꓵꓽ ꓟ ꓝꓳꓹ ꓖꓳ ꓕꓲ ꓦꓲ ꓗꓪ ꓠꓬ ꓟꓽ ꓓꓵꓽ ꓬꓰ꓿ ꓖꓳ ꓕꓲ ꓦꓲ ꓗꓪ ꓮ ꓟꓬ ꓔꓬ ꓡꓰ ꓔꓬ ꓗꓹ ꓢꓯꓸ ꓔꓬ ꓟꓶ ꓓꓴ ꓡꓰ ꓥ ꓪ꓿ ꓖ-ꓡ-ꓕꓲ-ꓬ ꓕꓳ ꓶ 6 ꓕꓱ 7 ꓝꓲ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶ ꓟꓶˍ ꓥꓳ ꓐꓯˍ ꓟ ꓡꓰ ꓐꓰ ꓖꓳ ꓪꓴꓽ ꓟ ꓡ ꓧꓳꓽ ꓠꓬ ꓢꓯꓼ ꓟꓬ ꓚꓬꓴ ꓙ ꓟꓲꓽ ꓫꓵꓸ ꓗꓷꓳ꓿ ꓕꓯ ꓠꓬ ꓬꓲ ꓪꓽ ꓥ ꓟꓲ ꓬꓲ ꓓꓰꓽ ꓶꓼ ꓟꓶˍ ꓟ ꓟꓽ ꓞꓲ ꓫꓵꓽ ꓤ ꓪꓳꓼ ꓤ ꓮ ꓟꓬ ꓕꓲ ꓒꓵꓹ ꓦꓲ ꓗꓪ ꓑ ꓐꓲ ꓑ ꓕꓳ ꓶꓼ ꓟꓶˍ ꓡꓰ ꓟꓽ ꓢꓷ꓿ ꓮꓸ ꓫꓵ ꓪꓴꓸ ꓠꓬꓲ ꓥ ꓐꓯ ꓕꓯ ꓙꓱ-ꓡꓲ-ꓘꓳ ꓡꓳ ꓒꓱ ꓔꓯ ꓛꓳꓽ ꓠꓬꓲ ꓚꓳ ꓠꓬꓹ ꓕꓽ ꓠꓴ ꓪꓽ ꓖꓶ ꓟꓶꓽ ꓠꓲꓹ ꓟꓽ ꓫꓸ ꓐꓯ ꓥꓪ ꓦꓬꓼ ꓡꓱꓼ ꓡꓰ ꓟ ꓥꓪ ꓦꓬꓼ ꓡꓱꓼ ꓡꓰ ꓟ ꓬꓲ ꓫꓵꓹ ꓪꓴꓽ ꓔꓯ ꓟꓽ ꓐꓯ ꓒꓵꓽ ꓟꓽ ꓙꓳ꓿ ꓛꓳꓽ ꓠꓬꓲ ꓖꓼ ꓜꓲꓼ ꓧꓪꓹ ꓕꓽ ꓠꓽ ꓦꓲ ꓡꓰ ꓐꓶꓽ ꓡ ꓗꓪ ꓛꓲ ꓞꓳ ꓤ ꓟ ꓔꓬ ꓐꓷˍ ꓥꓳ꓿ ꓕꓱ ꓡꓱ ꓗꓷ ꓡꓰ ꓕꓯ ꓚꓵ ꓚꓵ ꓬꓲ ꓪꓽ ꓠꓬ ꓙ ꓟꓳ ꓘꓶꓽ ꓘꓶꓽ ꓫꓵꓽ ꓔꓯ ꓘꓳ ꓣꓴˍ ꓟ ꓑꓶꓸ ꓓꓴ ꓘꓳ ꓚꓬꓴ ꓟꓶ ꓡꓰꓳ ꓐꓰ ꓢꓷ ꓪꓽ ꓓꓻ ꓡꓳ꓿ ꓠꓱꓸ ꓐꓯꓼ ꓟ ꓙꓵꓽ ꓠꓬ ꓫꓬꓹ ꓫꓬꓹ ꓟꓶꓽ ꓬꓰ ꓖꓴ ꓪ ꓐꓰ ꓬꓲ ꓪꓴꓸ ꓕꓲ ꓘꓶꓽ ꓗꓪ ꓕꓱ ꓡꓱ ꓐꓯ ꓡꓯꓽ ꓧꓪ ꓥꓳ꓿ ꓠꓬꓲ ꓘꓶꓽ ꓕꓲ ꓘꓶꓽ ꓗꓪ ꓠꓬ ꓘꓶꓽ ꓫꓵꓽ ꓔꓯ ꓟꓽ ꓒꓵꓽ ꓢꓴ ꓔꓯ ꓟꓳꓸ ꓡꓳꓸ ꓠꓬ ꓕꓯ ꓕꓲ ꓪꓽ ꓔꓲ 2 ꓕꓱ 36 ꓝꓲꓸ ꓗꓪ ꓐꓰ ꓡꓳꓸ ꓟꓴ ꓓ꓿ ꓘꓶꓽ ꓫꓵꓽ ꓔꓯ ꓟꓽ ꓒꓵꓽ ꓢꓴ ꓠꓬ ꓢꓳ-ꓡꓳ-ꓟꓳ ꓦꓬꓼ ꓠꓬꓲ ꓗꓪ ꓢꓲ-ꓟꓲ-ꓬ ꓐꓯ ꓢꓴ ꓟ ꓕꓱ ꓟ ꓟꓽ ꓒꓵꓽ꓿ ꓢꓲ-ꓟꓲ-ꓬ ꓕꓱ ꓟ ꓠꓬ ꓓ-ꓪꓵ ꓔꓯ ꓙꓱꓽ ꓠꓲ ꓡꓳ ꓓꓰ ꓡꓳ ꓠꓲ ꓠꓱꓸ ꓦꓱꓽ ꓔꓵꓹ ꓛꓬ ꓠꓲ ꓬꓰ ꓢꓲ ꓠꓲ ꓟꓸ ꓝꓳꓸ ꓥꓳ ꓟꓽ ꓜꓯꓼ ꓔ ꓢꓴ ꓕꓲ ꓣꓳ ꓟ ꓥꓳ꓿ ꓓ-ꓪꓵ ꓠꓲ ꓟꓸ ꓦꓲ ꓓꓴ ꓟ ꓫꓵꓽ ꓟꓸ ꓔ ꓥ ꓜꓳ꓿ ꓠꓴ ꓠꓯꓹ ꓢꓷꓸ ꓠꓲꓹ ꓙꓳ ꓢꓴ ꓥꓳ ꓤꓯ ꓠꓲ ꓕꓲ ꓣꓳ ꓟ ꓢꓲ-ꓟꓲ-ꓬ ꓔꓯ ꓠꓲ ꓬꓲ ꓟꓳꓻ ꓬꓲ ꓢꓲ ꓕꓽ ꓫꓵꓻ ꓢꓲ ꓐꓯ ꓦꓲ ꓐꓴ꓿ ꓮꓳ ꓕꓯ ꓠꓲ ꓥ ꓪꓽ ꓢꓲ-ꓟꓲ-ꓬ ꓔꓯ ꓘꓴꓻ ꓔꓯꓹ ꓡ ꓢꓲ ꓢꓳ-ꓡꓳ-ꓟꓳ ꓠꓲ ꓐꓯ ꓟ ꓠꓬ ꓫꓵꓽ ꓐꓯ ꓠꓴ ꓐꓰ ꓥꓪ ꓘꓶꓽ ꓫꓵꓼ ꓬꓰ ꓓꓴ ꓥꓳ꓿ ꓮ ꓐ ꓠꓲꓹ ꓠꓴ ꓔꓯ ꓗꓶꓸ ꓝꓲ ꓟ ꓓꓶ ꓐꓯˍ ꓥ꓿ ꓪꓴꓸ ꓡꓰ ꓥ ꓟꓽ ꓓꓶ꓿ ꓠꓴ ꓔꓯ ꓘꓶꓽ ꓫꓵꓼ ꓕꓲ ꓟ ꓬꓯꓼ ꓠꓲ ꓠꓴ ꓠꓬ ꓙꓱ-ꓣꓴ-ꓢ-ꓡꓱ ꓗꓪ ꓕꓲ ꓔꓬ ꓘꓶꓻ ꓓꓰ ꓣꓳ ꓡꓳ ꓗꓸ ꓕꓽ ꓘꓳ ꓙꓰ ꓘꓳ ꓬꓰ ꓕꓽ ꓠꓴ ꓗꓶꓸ ꓝꓲ ꓟ ꓞꓰꓹ ꓬꓯꓼ ꓥꓳ꓿ ꓕꓱ ꓟ ꓔꓯ ꓙꓲ ꓙꓲ ꓚꓲ ꓦ ꓟꓽ ꓥ ꓥꓳ ꓐꓯ ꓠꓴ ꓙꓱ-ꓣꓴ-ꓢ-ꓡꓱ ꓗꓪ ꓕꓲ ꓔꓬ ꓕꓯ ꓠꓴ ꓡꓲ ꓑ ꓡꓲ ꓒꓲꓽ ꓡꓲ ꓡꓯꓼ ꓐꓴ ꓮꓽ ꓙꓵ ꓔꓯ ꓟꓲ ꓟꓳꓻ ꓥꓳ꓿ ꓛꓱꓼ ꓡꓱꓼ ꓐꓱ ꓬꓰ ꓢꓲ ꓜꓽ ꓠꓬ ꓮꓸ ꓫꓵ ꓟꓽ ꓛꓲ ꓥꓪ ꓠꓴ ꓔꓯ ꓟꓽ ꓢꓰꓼ ꓐꓯ ꓖꓶ ꓪ꓿ ꓥ ꓡꓯ ꓐꓯ ꓢꓲ ꓠꓲ ꓗꓹ ꓬꓲ ꓔ ꓢ ꓘꓳꓼ ꓗꓳꓸ ꓙꓰ ꓗꓸ ꓠꓯ ꓖꓯ ꓕꓶ ꓡꓳ ꓒꓱ ꓗꓪ ꓬꓲ ꓛꓳ ꓑꓸ ꓠꓬꓲꓽ ꓟ ꓠꓬ ꓘꓰꓹ ꓐꓷ꓿ ꓖꓯ ꓕꓶ ꓗꓪ ꓔꓬ ꓥ ꓠꓴ ꓛꓳ ꓑꓸ ꓠꓬꓲꓽ ꓟ ꓟ ꓐꓯ ꓕꓯ ꓠꓯ ꓢꓯꓼ ꓟ ꓒꓱ ꓡꓱ ꓠꓬ ꓬꓲ ꓛꓳ ꓑꓸ ꓔꓯ ꓣꓳ ꓖꓰ ꓠꓹ ꓟ ꓐꓱ ꓪ꓿ ꓮꓸ ꓟꓴꓽ ꓖꓼ ꓢꓲ ꓠꓲ ꓮꓸ ꓟꓴꓽ ꓜꓶꓽ ꓢꓲ ꓙꓰ ꓪ꓿ ꓮ ꓕꓯ ꓚꓽ ꓚꓽ ꓔꓲ ꓘꓶꓻ ꓓꓰ ꓣꓳ ꓡꓳ ꓗꓸ ꓘꓳ ꓬꓰ ꓪ꓿ ꓘꓳ ꓬꓰ ꓕꓯ ꓠꓬ ꓢꓳ-ꓡꓳ-ꓟꓴ ꓢꓷꓸ ꓡꓰ ꓪ꓿ ꓡꓽ ꓛꓲ ꓡ ꓕꓯ ꓠꓴ ꓮꓸ ꓫꓵ ꓪꓴꓸ ꓠꓬꓲ ꓕꓱ ꓡꓱ ꓬꓰ ꓡ꓿ ꓘꓶꓽ ꓫꓵꓽ ꓟ ꓔꓯ ꓟꓽ ꓛꓳ ꓟ ꓗꓷ ꓥ ꓐꓯ ꓢꓲ ꓠꓲ ꓢꓲ-ꓟꓲ-ꓬ ꓔꓯ ꓠꓬ ꓐꓲ-ꓠ-ꓬ꓾ ꓐꓲ-ꓠ-ꓬ ꓐꓯ ꓢꓴ ꓕꓲ ꓣꓳ ꓟ ꓠꓲ ꓬꓲ ꓗꓷ ꓝꓲ ꓓꓶꓽ ꓝꓲ ꓪ꓿ ꓮꓸ ꓫꓵ ꓔ ꓡ ꓠꓴ ꓘꓶꓽ ꓫꓵꓽ ꓟ ꓔꓯ ꓙꓲ ꓙꓲ ꓛꓳˍ ꓥꓳ ꓐꓯ ꓠꓬ ꓠꓴ ꓟꓽ ꓫꓵ ꓡ꓿ ꓠꓴ ꓢꓯꓸ ꓔꓬ ꓟꓶˍ ꓥꓳ꓿ ꓮꓽ ꓙꓵ ꓫꓵꓻ ꓖꓪ ꓟꓲ ꓢꓯꓸ ꓔꓬ ꓟꓶˍ ꓥꓳ꓿ ꓖꓳ ꓪꓴꓽ ꓟ ꓡ ꓧꓳꓽ ꓔꓯ ꓕꓱ ꓡꓱ ꓐꓯ ꓖꓶ ꓪ꓿ ꓢꓲ-ꓟꓲ-ꓬ ꓔꓯˍ ꓟꓲ ꓕꓱ ꓡꓱ ꓥꓳ꓿ ꓢꓲ-ꓟꓲ-ꓬ ꓠꓬ ꓘꓶꓽ ꓫꓵꓽ ꓔꓯ ꓠꓬ ꓢ ꓘꓳꓼ ꓗꓪ ꓛꓲ ꓟ ꓠꓬ ꓛꓳ ꓔꓬ ꓥꓳ꓿ ꓖꓳ ꓡꓱ ꓥ ꓟꓲ ꓢ ꓘꓳꓼ ꓗꓳꓸ ꓬꓰ ꓠꓬ ꓟꓲ ꓡꓲ ꓟꓲ ꓡꓲ ꓖꓳ ꓪ ꓟꓽ ꓛꓳ ꓡꓳ꓿ ꓕꓱ ꓡꓱ ꓔ ꓟ ꓑꓶꓸ ꓓꓴ ꓬꓲ ꓬꓰ ꓔ ꓟ ꓡꓰ ꓐꓰ ꓐꓯ ꓞꓷꓹ ꓔ ꓟ ꓡꓰ ꓐꓰ ꓬꓲ ꓐꓱ ꓶ ꓠꓬ ꓚꓲ ꓚꓲ ꓒꓬꓱꓼ ꓡꓳ꓿ ꓠꓬꓲꓸ ꓟꓲ ꓟꓲ ꓠꓯ ꓞꓳ ꓤ ꓮꓽ ꓙꓵ ꓔꓯ ꓠꓬ ꓢꓲ ꓒꓽ ꓬꓰ-ꓢꓴ ꓬꓲ ꓘꓶꓽ ꓫꓵꓽ ꓬꓰ ꓔ ꓟ ꓠꓬ ꓑꓸ ꓑꓸ ꓐꓰ ꓡꓴ ꓗꓶꓸ ꓕꓱ ꓟ ꓥ ꓡꓳ꓿ ꓑꓸ ꓑꓸ ꓠꓬ ꓬꓰ-ꓢꓴ ꓖꓳ ꓓꓱ ꓣꓳ ꓐꓱ ꓶ ꓮ ꓡꓲ ꓛꓲ ꓫꓸ ꓙꓵ ꓗꓷ ꓟ ꓔꓯ ꓚꓵꓸ ꓟꓶ ꓠꓹ ꓟ ꓐꓱ ꓶ ꓠꓴ ꓪꓽ ꓠꓬ ꓕꓱ ꓟ ꓙ ꓜꓽ ꓐꓯ ꓢꓲ ꓠꓲ ꓕꓱ ꓡꓱ ꓥꓪ ꓖꓳ ꓓꓱ ꓠꓴ ꓪꓽ ꓐꓱ ꓶ ꓮ ꓡꓲ ꓛꓲ ꓢꓯꓼ ꓟꓬ ꓖꓶ ꓗꓷ ꓟ ꓛꓳ ꓠꓽ ꓦꓴ ꓦꓴ ꓫꓸ ꓓꓵ ꓗꓷ ꓟ ꓥꓪ ꓐꓱ ꓶ ꓥꓪ ꓐꓰ ꓚꓵꓸ ꓔ ꓢꓲ ꓜꓽ ꓬꓰ-ꓢꓴ ꓕꓱ ꓡꓱ ꓐꓯ ꓥ꓿ ꓠꓬꓲ ꓘꓶꓽ ꓕꓲ ꓘꓶꓽ ꓠꓬ ꓛꓱꓼ ꓡꓱꓼ ꓢꓲꓽ ꓪꓴꓽ ꓬꓰ ꓫꓵꓽ ꓫꓵꓻ ꓗꓹ ꓟ ꓕꓲ ꓟ ꓔꓯꓹ ꓓꓳ ꓡ ꓢꓲ ꓫꓵꓽ ꓕꓱ ꓟ ꓠꓬ ꓥꓪ ꓫꓵꓽ ꓠꓴ ꓪꓽ ꓐꓱ ꓶ ꓧꓳꓸ ꓡꓰˍ ꓟ ꓥ꓿ ꓕꓱ ꓟ ꓠꓬ ꓥꓪ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓥꓪ ꓚꓬꓴ ꓢꓲ ꓒꓽ ꓬꓰ-ꓢꓴ ꓬꓲ ꓫꓵꓽ ꓠꓬ ꓥꓪ ꓢꓯꓼ ꓟꓬ ꓬꓲ ꓛꓲ ꓪꓴ-ꓢ ꓦꓶꓻ ꓠꓲꓹ ꓛꓬꓼ ꓟꓵˍ ꓔꓳꓸ ꓗꓪ ꓐꓰ ꓥꓪ ꓔꓯ ꓚꓬꓴ ꓙ ꓡꓳ ꓫꓵꓽ ꓥ꓿ ꓕꓱ ꓠꓬꓲ ꓫꓸ ꓟꓴ ꓟ ꓫꓸ ꓟꓴˍ ꓟ ꓐꓰ ꓠꓲꓹ ꓠꓵˍ ꓟ ꓠꓲꓹ ꓟ ꓗꓪ ꓐꓰ ꓕꓱ ꓟ ꓜꓽ ꓪꓴꓸ ꓕꓽ ꓠꓽ ꓠꓲ ꓠꓴ ꓪꓽ ꓠꓽ ꓠꓲ ꓛꓬꓼ ꓟꓵˍ ꓔꓳꓸ ꓗꓪ ꓐꓰ ꓡꓲꓹ ꓙ ꓥꓳ꓿ ꓕꓲ ꓞꓲꓼ ꓕꓲ ꓑ ꓐꓯ ꓟꓴ ꓘꓶꓽ ꓖꓳ ꓗꓪ ꓐꓰ ꓡꓲꓹ ꓙ ꓥꓳ ꓐꓰ ꓕꓱ ꓡꓱ ꓟꓸ ꓔ ꓪꓳ ꓫꓵꓽ ꓐꓯ ꓘꓶꓽ ꓕꓲ ꓟ ꓥ ꓐꓷ꓿ ꓕꓱ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓡꓳꓸ ꓠꓬꓹ ꓕꓯ ꓕꓲ ꓘꓳ ꓡꓱ ꓕꓳ ꓕꓳ ꓶ ꓠꓯꓸꓼ ꓗꓪ ꓥ ꓟꓲ ꓞꓲ ꓔꓲꓸ ꓕꓱ ꓗꓪ ꓥ ꓟꓲ ꓑ ꓑ ꓕꓱ ꓟ ꓢꓲ ꓒꓽ ꓬꓲ ꓘꓶꓽ ꓫꓵꓽ ꓕꓱ ꓟ ꓔꓯ ꓟꓽ ꓒꓵꓽ ꓟꓽ ꓚ ꓜꓽ ꓢꓴ ꓠꓬ ꓬꓲ ꓖꓳ ꓓꓱꓽ ꓐꓰ ꓬꓲ ꓫꓵꓽ ꓔꓯ ꓛꓬ ꓟ ꓝꓴꓲ ꓟꓰꓼ ꓠ ꓗꓹ ꓡꓳ ꓐꓯ꓿ ꓬꓲ ꓖꓳ ꓓꓱꓽ ꓔꓯ ꓛꓬ ꓐꓯˍ ꓟ ꓠꓬ ꓬꓰ-ꓢꓴ ꓔꓯ ꓘꓶꓻ ꓙꓵꓻ ꓠꓲ ꓟꓶꓽ ꓶꓻ ꓔꓲꓸ ꓧꓳꓽ ꓠꓲ ꓮꓸ ꓫꓵ ꓟꓽ ꓒꓵꓽ ꓟꓽ ꓚ ꓬꓰ ꓠꓲ ꓪꓴꓸ ꓕꓲ ꓜꓴꓻ ꓟ ꓝꓴꓲ ꓟ ꓡꓲ ꓪꓴꓽˍ ꓠꓬ ꓘꓶꓻ ꓫꓵꓽ ꓔꓯ ꓟꓽ ꓒꓵꓽ ꓢꓴˍ ꓟꓲ ꓖꓳ ꓠꓬ ꓪꓴꓽ ꓠ ꓟꓰꓼ ꓠ ꓔ꓿ ꓬꓲ ꓫꓵꓽ ꓔꓯ ꓛꓬ ꓟ ꓝꓴꓲ ꓐꓯˍ ꓠꓬ ꓬꓲ ꓔꓯ ꓡꓯꓼ ꓐꓳ ꓔꓶꓸ ꓓꓴ ꓗꓪ ꓧꓳ ꓝꓲ ꓕꓯ ꓙꓳꓽ ꓐꓬ ꓗꓪ ꓐꓽ ꓥꓶ ꓗꓸ ꓕꓱ ꓡꓱ ꓗꓹ ꓟ ꓢꓯꓼ ꓟꓬ ꓣꓴ ꓝꓴꓲ ꓟ ꓬꓰ-ꓢꓴ ꓔꓯ ꓢꓯꓼ ꓟꓬ ꓢꓰꓼ ꓝꓴꓲ ꓟ ꓙꓵꓽ ꓟ ꓠꓬ ꓘꓶꓽ ꓫꓵꓽ ꓕꓱ ꓟ ꓔꓯ ꓟꓽ ꓒꓵꓽ ꓒꓵꓽ ꓜꓽ ꓢꓴ ꓮꓽ ꓙꓵ ꓕꓯꓽ ꓢꓲ ꓗꓪ ꓬꓯꓼ ꓡ ꓥ꓿ ꓖꓳ ꓡꓱ ꓥ ꓟ ꓑꓶꓸ ꓓꓴ ꓘꓳ ꓡꓱ ꓕꓳ ꓢꓴ ꓔꓯ ꓐꓯ ꓖꓶˍ ꓟ ꓡꓰ ꓐꓰ ꓮꓽ ꓟ ꓥ ꓟꓲ ꓬꓲ ꓜꓲꓽ ꓚꓬꓹ ꓠꓬꓲ ꓢꓲ ꓜꓽ ꓪ ꓠꓲ ꓠꓹ ꓟ ꓣꓳ ꓚꓬꓸ ꓥ꓿ ꓮ ꓟꓶ ꓟꓲ ꓠꓯ ꓕꓱ ꓟ ꓠꓯꓸꓼ ꓗꓪ ꓮꓽ ꓙꓵ ꓢꓴ ꓪꓽ ꓘꓴ ꓠꓬꓲ ꓗꓪ ꓜꓲꓼ ꓡꓯꓽ ꓘꓳˍ ꓟ ꓠꓸ ꓟ ꓦꓬꓼ ꓠꓬꓲ ꓗꓪ ꓘꓶꓽ ꓫꓵꓽ ꓕꓱ ꓟ ꓮ ꓕꓯ ꓟꓶ ꓕꓯ ꓜꓽ ꓠꓹ ꓟ ꓟꓲ ꓮꓽ ꓘꓶꓸ ꓣꓳ ꓚꓲ ꓥ꓿ ꓮ ꓡꓲꓳ ꓐꓯ ꓠꓬ ꓘꓶꓽ ꓫꓵꓽ ꓕꓱ ꓟ ꓠꓬ ꓟꓸ ꓒ ꓓꓽ ꓟ ꓠꓯꓸꓼ ꓫꓬꓹ ꓢꓲ ꓜꓽ ꓓꓻ ꓡꓳ ꓐꓰ ꓢꓲꓽ ꓫꓬ ꓕꓳ ꓶ ꓗꓪ ꓟꓽ ꓙꓳ꓿ ꓟꓲꓽ ꓙ ꓢꓴ ꓠꓯꓸꓼ ꓫꓬꓹ ꓓꓻ ꓡꓳ ꓐꓰˍ ꓟꓲ ꓟꓽ ꓙꓳ꓿ ꓠꓴ ꓓ ꓠꓴ ꓫꓬꓹ ꓢꓲ ꓜꓽ ꓠꓴ ꓓ ꓠꓴ ꓚꓲꓸ ꓟꓶ ꓠꓹ ꓟ ꓬꓰ-ꓢꓴ ꓔꓯ ꓚꓲꓸ ꓟꓶ ꓠꓹ ꓟ ꓚꓲꓸ ꓛꓬ ꓓ ꓚꓲꓸ ꓛꓬ ꓠꓴ ꓪꓽ ꓟ ꓥ ꓟꓲ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓯˍ ꓥ꓿ ꓕꓱ ꓡꓱ ꓬꓰ ꓐꓯ ꓕꓯ ꓬꓲ ꓠꓲ ꓬꓰ ꓟꓸ ꓦ ꓟ ꓑꓶꓸ ꓓꓴ ꓣꓳ ꓥ ꓟꓲ ꓑ ꓑꓸ ꓕꓲ ꓚꓲꓸ ꓔꓯꓼ ꓡ ꓕꓱ ꓟ ꓥꓪ ꓐꓱ ꓶ ꓢꓲ ꓒꓽ ꓫꓵꓻ ꓙ ꓗꓷꓳ꓿ ꓡꓴ ꓗꓶꓸ ꓕꓲ ꓟ ꓔꓯꓼ ꓡ ꓢꓲ ꓒꓽ ꓫꓵꓽ ꓠꓬ ꓥꓪ ꓐꓱ ꓶ ꓧꓳꓹ ꓗꓷꓳ꓿ ꓬꓲ ꓔꓯ ꓥꓪ ꓫꓸ ꓟꓴ ꓐ ꓐ ꓪꓴ-ꓢꓺꓳ ꓐꓯ ꓠꓴ ꓟ ꓪꓽ ꓘꓴ ꓢꓲ ꓜꓽ ꓖꓳ ꓡꓱ ꓥ ꓟꓲ ꓘꓴ ꓜꓲ ꓞꓳ ꓗꓪ ꓧꓳꓽ ꓢꓴ ꓟꓳ ꓢꓴ ꓔꓬ ꓠꓬ ꓧꓳꓽ ꓢꓴ ꓟꓳ ꓢꓴ ꓠꓲ ꓫꓬꓹ ꓗ ꓫꓬꓹ ꓝꓲ꓿ ꓮ ꓡꓲ ꓟ ꓡꓰ ꓟꓽ ꓔꓬ ꓕꓯ ꓚꓲ ꓛꓬ ꓓꓵ ꓔꓬ ꓕꓯ ꓚꓲ ꓛꓬ ꓠꓲ ꓫꓬꓹ ꓢꓲ ꓤ꓿ ꓕꓱ ꓟ ꓠꓬ ꓘꓶꓻ ꓣꓳ ꓚꓲˍ ꓟ ꓘꓶꓻ ꓫꓵꓽ ꓥ ꓟ ꓑꓶꓸ ꓓꓴ ꓘꓶꓻ ꓫꓵꓽ ꓕꓱ ꓟ ꓔꓯ ꓦ ꓦ ꓗꓷ ꓢꓲ ꓠꓲ ꓠꓬ ꓖꓳ ꓪꓴꓽ ꓟ ꓡ ꓧꓳꓽ ꓡꓰ ꓐꓰ ꓚꓲ ꓚ ꓟ ꓞꓳ ꓟꓲ ꓡꓰ ꓢꓲ ꓟꓽ ꓞꓳ ꓦ ꓚꓰꓼ ꓐꓯ ꓮꓽ ꓙꓵ ꓡꓱꓸ ꓠꓬ ꓙꓱ ꓡꓱꓸ ꓘꓳ ꓡꓳ ꓒꓱ ꓐꓬ ꓡꓰ ꓟ ꓐꓰ ꓕꓲ ꓡꓰ ꓐꓬ ꓡꓰ ꓓꓴ ꓥ꓿ ꓠꓬꓲꓸ ꓟꓲ ꓬꓰ-ꓢꓴ ꓘꓶꓽ ꓫꓵꓽ ꓕꓱ ꓟ ꓠꓴ ꓠꓲꓽ ꓟ ꓠꓯꓸꓼ ꓗꓪ ꓥꓪ ꓠꓲꓽ ꓟ ꓠꓯꓸꓼ ꓗꓪ ꓟꓽ ꓙꓳ ꓟꓲ ꓡꓰ ꓖꓴ ꓢꓲ ꓠꓲ ꓮꓽ ꓠꓲꓹ ꓫꓵ ꓠꓲꓹ ꓡꓰ ꓐꓯ ꓔ ꓜꓳꓽˍ ꓟꓲ ꓐꓯ ꓓꓴ ꓟ ꓟꓲ ꓡꓰ ꓖꓴ ꓔꓯ ꓢ ꓘꓳ ꓡꓳ ꓕꓽ ꓠꓬ ꓢꓲ ꓟꓲ ꓬꓯꓼ ꓡꓰ ꓟꓲ ꓖꓴ ꓪ꓿ ꓪꓴꓸ ꓕꓽ ꓠꓬ ꓙꓰ ꓗꓷ ꓪ꓾ ꓘꓶꓽ ꓫꓵꓽ ꓟ ꓔꓯ ꓒꓳꓹ ꓗꓷ ꓪ꓿ ꓪꓴꓸ ꓕꓽ ꓟꓶꓽ ꓡꓰꓳ ꓟꓽ ꓥ ꓡ꓿ ꓖꓳ ꓡꓱ ꓥ ꓟ ꓑꓶꓸ ꓓꓴ ꓢꓲ ꓒꓽ ꓬꓰ-ꓢꓴ ꓠꓲ ꓮꓽ ꓠꓱ ꓗꓪ ꓟ ꓝꓲ ꓓꓴ ꓐꓴ ꓦꓬꓼ ꓠꓬꓲ ꓗꓪ ꓠꓬ ꓝꓲ ꓓꓴ ꓕꓳ ꓶ 2 ꓕꓱ 46 ꓝꓲꓸ ꓗꓪ ꓐꓯ ꓕꓽ ꓬꓲ ꓪꓽ ꓠꓽ ꓦꓲ ꓗꓪˍ ꓟꓲ ꓑꓸ ꓑꓸ ꓦꓶˍ ꓡꓳ ꓐꓯˍ ꓥ꓿ ꓮ ꓕꓯ ꓠꓬ ꓮ ꓡꓲ ꓥ ꓟꓲ ꓬꓲ ꓪꓽ ꓜꓲ ꓡꓯꓽ ꓘꓳ ꓔ ꓑꓳꓸ ꓠꓬ ꓬꓰ-ꓢꓴ ꓠꓬ ꓥꓪ ꓠꓴꓽ ꓐꓱ ꓶ ꓕꓱ ꓡꓱ ꓫꓵꓽ ꓙ ꓗꓷ ꓟ ꓔꓯ ꓜꓶꓸ ꓜꓶꓸ ꓡꓰ ꓠꓬꓹ ꓔꓳ ꓫꓵꓽ ꓬꓲ ꓟꓸ ꓟꓲ ꓙꓳ ꓐꓷ꓿ ꓖꓳ ꓡꓱ ꓥ ꓟ ꓑꓶꓸ ꓓꓴ ꓘꓶꓽ ꓫꓵꓽ ꓕꓱ ꓟ ꓥ ꓟꓲ ꓪꓽ ꓘꓴ ꓬꓲ ꓗꓪ ꓙꓰ ꓟꓽ ꓪ ꓐꓯ ꓢꓲ ꓠꓲ ꓦ ꓦ ꓤ ꓐꓯ ꓐꓯ ꓟꓴ ꓐꓰ ꓕꓽ ꓗꓷ ꓡꓰ ꓝꓲ꓿ ꓕꓱ ꓡꓱ ꓗꓷ ꓡꓰ ꓥꓳ ꓐꓯ ꓠꓬ ꓮ ꓡꓲ ꓥ ꓟꓲ ꓢꓲ ꓟꓲ ꓬꓯꓼ ꓡꓰ ꓐꓰ ꓧꓶ ꓡ ꓢꓲ ꓠꓲ ꓟꓽ ꓓꓴꓽ ꓙꓽ ꓔ ꓟ ꓗꓪ ꓪꓴ-ꓢ ꓦꓶꓻ ꓠꓲꓹ ꓐꓯ ꓟꓴ ꓬꓯꓼ ꓡ ꓗꓴꓸ ꓥ꓿ ꓮ ꓡꓲꓳ ꓐꓯ ꓠꓬ ꓢꓲ ꓒꓽ ꓬꓰ-ꓢꓴ ꓔꓯ ꓠꓲꓹ ꓠꓵˍ ꓟ ꓠꓯꓸꓼ ꓗꓪ ꓟꓽ ꓥꓳ ꓡꓰ ꓕꓽ ꓘꓶꓽ ꓫꓵꓽ ꓕꓱ ꓟ ꓠꓬ ꓠꓲꓹ ꓠꓵ ꓠꓹ ꓟ ꓘꓶꓽ ꓫꓵꓽ ꓥ ꓡꓳ꓿ ꓬꓰ-ꓢꓴ ꓠꓬ ꓣꓳ ꓐꓱ ꓶ ꓢꓯꓼ ꓟꓬ ꓬꓲ ꓛꓲ ꓢꓯꓼ ꓟꓬ ꓑ ꓗꓪ ꓛꓲ ꓠꓵ ꓠꓲꓹ ꓓꓽ ꓟ ꓟꓳꓸ ꓖꓶ ꓡ ꓗꓷ ꓕꓯ ꓣꓳ ꓥ ꓟꓲ ꓬꓲ ꓔꓯ ꓠꓲꓹ ꓠꓵˍ ꓟ ꓑꓶꓸ ꓓꓴ꓾ ꓬꓲ ꓔꓯ ꓫꓸ ꓟꓳ ꓠꓲꓹ ꓑꓶꓸ ꓓꓴ꓾ ꓠꓲꓹ ꓠꓵˍ ꓐꓯ ꓕꓯ ꓘꓶꓽ ꓖꓳ ꓠꓲꓹ ꓓꓰ ꓠꓲꓹ ꓠꓵˍ ꓐꓯˍ ꓟ ꓟꓽ ꓥ꓿ ꓡꓯꓼ ꓕꓲ ꓬꓰ ꓓꓳ ꓡ ꓟ ꓟꓲꓽ ꓙꓳˍ ꓟ ꓑꓶꓸ ꓓꓴ꓾ ꓠꓴ ꓪꓽ ꓥꓪ ꓔꓯ ꓠꓲꓹ ꓠꓵˍ ꓠꓬ ꓥꓪ ꓕꓴꓽ ꓗꓪ ꓔꓯ ꓠꓴ ꓪꓽ ꓒꓵꓽ ꓛꓳˍ ꓥꓳ ꓐꓯˍ ꓟ ꓡꓰ ꓐꓰ ꓥ ꓪ꓿ ꓖꓳ ꓡꓱ ꓠꓬꓲ ꓘꓶꓽ ꓫꓵꓽ ꓕꓱ ꓟ ꓔꓯ ꓥ ꓟꓲ ꓬꓲ ꓜꓶ ꓐꓰ ꓮ ꓡꓲ ꓗꓪ ꓔꓬ ꓢꓴ ꓥ ꓟꓲ ꓜꓽ ꓪ ꓡꓰ ꓠꓹ ꓟ ꓕꓱ ꓗꓪ ꓥ ꓠꓴꓽ ꓚ ꓠꓽ ꓟꓸ ꓒ ꓓꓽ ꓟ ꓟꓽ ꓛꓲ ꓡꓳ ꓫꓬꓼ ꓠꓲ ꓥ ꓠꓴꓽ ꓜꓽ ꓠꓬ ꓜꓽ ꓟꓽ ꓪꓳ ꓡꓯ ꓕꓽ ꓐꓯ ꓟꓸ ꓒ ꓓꓽ ꓟ ꓟꓽ ꓔꓬ ꓠꓬ ꓠꓴ ꓓꓻ ꓠꓴ ꓫꓬꓹ ꓤ ꓢꓲ ꓜꓽ ꓠꓹ ꓟ ꓮꓽ ꓘꓶꓸ ꓣꓳ ꓛꓲ ꓥ꓿ ꓢꓲ ꓒꓽ ꓬꓰ-ꓢꓴ ꓔꓯ ꓓꓵꓽ ꓙˍ ꓟ ꓐꓰ ꓬꓲ ꓔꓯ ꓫꓸ ꓟꓴˍ ꓟ ꓠꓲꓹ ꓟ ꓓꓰꓽ ꓒꓵꓽˍ ꓥ ꓐꓯ ꓠꓴ ꓟ ꓘꓶꓽ ꓫꓵꓽ ꓔꓯ ꓟꓳꓸ ꓕꓱ ꓡꓱ ꓗꓪ ꓢꓯꓼ ꓖꓶ ꓩꓴ ꓡ ꓥꓳ꓿ ꓘꓶꓽ ꓫꓵꓽ ꓐꓱ ꓶ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ꓾ ꓠꓴ ꓳ' ꓟꓶꓽ ꓗꓪ ꓟ ꓤ ꓔꓲ ꓬꓰ-ꓢꓴ ꓙꓲ-ꓢꓴ ꓠꓬ ꓥꓪ ꓠꓴꓽ ꓐꓱ ꓶ ꓟꓲ ꓠꓯ ꓠꓯ ꓞꓲꓹ ꓠꓯ ꓕꓳꓽ ꓟ ꓗꓪ ꓡꓻ ꓢꓲ ꓥꓪ ꓠꓴꓽ ꓬꓲ ꓛꓲ ꓡꓯꓼ ꓐꓳ ꓔꓶꓸ ꓓꓴ ꓗꓪ ꓢꓯꓼ ꓟꓬ ꓖꓶ ꓗꓷ ꓡ ꓪ꓿ ꓫꓸ ꓙꓵˍ ꓟ ꓐꓯ ꓖꓴ ꓟꓽ ꓓ꓾ ꓘꓶꓻ ꓙꓵˍ ꓟ ꓐꓯ ꓖꓴ ꓟꓽ ꓓ꓾ ꓢꓯꓼ ꓟꓬ ꓬꓲ ꓛꓲ ꓢꓯꓼ ꓟꓬ ꓑ ꓡ ꓢꓲ ꓠꓲ ꓡꓯꓼ ꓐꓳ ꓔꓶꓸ ꓓꓴ ꓗꓪ ꓢꓯꓼ ꓟꓬ ꓞꓷꓹ ꓖꓴ꓿ ꓖꓳ ꓡꓱ ꓠꓬꓲ ꓕꓲ ꓕꓲ ꓑꓹ ꓗꓪ ꓥꓪ ꓠꓴꓽ ꓜꓽ ꓠꓹ ꓟ ꓥ ꓟꓲ ꓢꓲ ꓒꓽ ꓠꓴ ꓘꓶꓽ ꓫꓵꓽ ꓕꓱ ꓟ ꓑ ꓑ ꓠꓬ ꓠꓴ ꓖꓳ ꓓꓱ ꓥꓪ ꓠꓴꓽ ꓐꓱ ꓶ ꓮ ꓡꓲ ꓛꓲ ꓫꓸ ꓙꓵ ꓜꓲꓽ ꓗꓷ ꓟ ꓛꓳꓽ ꓠꓽ ꓦꓴ ꓦꓴ ꓡꓯꓼ ꓐꓳ ꓔꓶꓸ ꓓꓴ ꓑꓱꓸ ꓫꓸ ꓙꓵ ꓗꓷ ꓟ ꓔꓯ ꓚꓲꓸ ꓟꓶ ꓢꓲ ꓠꓲ ꓫꓸ ꓟꓴ ꓠꓲꓹ ꓑꓶꓸ ꓓꓴ ꓜꓽ ꓠꓹ ꓟ ꓡꓳ ꓗꓶꓸ ꓠꓬ ꓥꓪ ꓠꓴꓽ ꓐꓱ ꓶ ꓫꓵꓽ ꓮ ꓡꓲ ꓧꓳꓸ ꓗꓷ ꓟ ꓕꓱ ꓟ ꓔꓯ ꓫꓸ ꓟꓴ ꓠꓲꓹ ꓑꓶꓸ ꓓꓴ ꓢꓯꓼ ꓟꓬ ꓬꓲ ꓛꓲ ꓢꓯꓼ ꓟꓬ ꓑ ꓡ ꓟ ꓑꓶꓸ ꓓꓴ ꓥꓪ ꓠꓴꓽ ꓠꓬ ꓪꓴ-ꓢ ꓤ ꓠꓱ ꓒꓬꓱꓼ ꓡ ꓛꓬꓼ ꓟꓵꓽ ꓗꓪ ꓐꓰ ꓡꓲꓹ ꓡ ꓟ ꓠꓬ ꓬꓰ-ꓢꓴ ꓑꓶꓸ ꓓꓴ ꓥꓳ ꓐꓰ ꓮ ꓕꓯꓽ ꓟꓲ ꓚꓵꓸ ꓔ ꓢꓲ ꓠꓲ ꓑ ꓑ ꓐꓰ ꓡꓳ ꓗꓶꓸ ꓕꓱ ꓟ ꓣꓳ ꓤ ꓣꓳ ꓓꓳ ꓢꓴ ꓒꓬꓱꓼ ꓡ ꓝꓲ꓿ ꓣꓳ ꓤ ꓣꓳ ꓓꓳ ꓢꓴ ꓥ ꓕ ꓑꓳꓸ ꓕꓯ ꓢꓲ ꓗꓪ ꓐꓹ ꓐ ꓪꓴ-ꓢ ꓠꓴ ꓶꓼ ꓥꓳꓽ ꓙꓱꓽ ꓖꓶ ꓡ ꓢꓲ ꓠꓬꓲ ꓥꓪ ꓠꓴꓽ ꓠꓬ ꓬꓰ-ꓢꓴ ꓬꓲ ꓫꓵꓽ ꓡꓰ ꓪꓴꓻ ꓔ ꓥ꓾ ꓬꓲ ꓧꓪꓽ ꓡꓰ ꓪꓴꓻ ꓔ ꓥ꓿ ꓬꓰ-ꓢꓴ ꓔꓯ ꓠꓲꓹ ꓟ ꓫꓸ ꓡꓰ ꓝꓲ ꓜꓲꓽ ꓙꓵꓽ ꓟꓽ ꓙꓳ꓿ ꓬꓰ-ꓢꓴ ꓠꓲꓹ ꓟ ꓠꓻ ꓡꓰ ꓝꓲ ꓙꓵꓽ ꓟꓽ ꓙꓳ ꓐꓰ ꓮ ꓕꓯꓽ ꓟꓲ ꓚꓵꓸ ꓔ ꓢꓲ ꓥꓪ ꓠꓴꓽ ꓠꓬ ꓬꓰ-ꓢꓴ ꓶꓽ ꓥ꓾ ꓪꓴ-ꓢ ꓶꓽ ꓥ꓾ ꓪꓴ-ꓢ ꓤ ꓠꓱ ꓥ꓾ ꓬꓰ-ꓢꓴ ꓬꓲ ꓟꓯꓸ ꓡꓰ ꓟ ꓥ ꓐꓰ ꓚꓵꓸ ꓔ ꓢꓲ ꓣꓳ ꓤ ꓣꓳ ꓓꓳ ꓐ ꓡ ꓝꓲ꓿ ꓟꓲꓽ ꓙ ꓢꓴ ꓡꓰ ꓑꓶ ꓶ ꓡ ꓥ ꓟꓲ ꓠꓴ ꓡꓰ ꓒꓯꓹ ꓡꓰ ꓑꓶ ꓶ ꓟ ꓡꓰ ꓐꓰ ꓶꓼ ꓥꓳ ꓙꓱꓽ ꓖꓶ ꓩꓴ ꓡꓯ꓿ ꓢꓲ ꓒꓽ ꓘꓶꓽ ꓫꓵꓽ ꓑꓶ ꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿